ꓧꓪ ꓧꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱˍ ꓟ ꓙꓵꓽ ꓗꓪ ꓠꓬ ꓘꓴ ꓜꓲ ꓞꓳ ꓡꓰ ꓟꓸ ꓖꓶ ꓡ ꓟ ꓢꓳ-ꓫꓬ-ꓔꓲ ꓛꓲ ꓐꓯˍ ꓟ ꓠꓯꓸꓼ ꓗꓪ ꓐꓰ ꓜꓲꓽ ꓜꓲꓽ ꓑꓲꓹ ꓑꓲꓹ ꓥ ꓠꓬ ꓟꓽ ꓓ ꓟꓽ ꓢ ꓬꓰˍ ꓟ ꓟꓽ ꓙꓳˍ ꓟ ꓐꓯˍ ꓟ ꓠꓳ-ꓪꓽ-ꓬꓳ-ꓡꓯ-ꓢ ꓐꓯˍ ꓟ ꓬꓲ ꓟꓸ ꓟꓲ ꓔꓯ ꓐꓯ ꓟꓸ ꓖꓶ ꓓꓴ ꓥꓳ꓿ ꓜꓲꓽ ꓜꓲꓽ ꓑꓲꓹ ꓑꓲꓹ ꓟꓽ ꓓ ꓟꓽ ꓢ ꓟꓽ ꓬꓰˍ ꓟ ꓟꓽ ꓥ ꓠꓬ ꓬꓰˍ ꓟ ꓟꓽ ꓙꓳˍ ꓟ ꓐꓯˍ ꓟ ꓬꓲ ꓟꓸ ꓟꓲ ꓓꓽ ꓪꓴꓸ ꓕꓱ ꓟ ꓫꓸ ꓪ ꓘꓶꓽ ꓔꓯ ꓦꓲ-ꓓꓴ ꓙꓲ ꓠꓲꓹ ꓠꓯꓸꓼ ꓗꓪ ꓚꓳ ꓮ-ꓦꓲ-ꓢ ꓐꓯˍ ꓟ ꓫꓸ ꓪ ꓘꓶꓽ ꓕꓱ ꓟ ꓗꓪ ꓐꓰ ꓓꓳ ꓡ ꓟ ꓥ ꓡꓳ꓿ ꓢꓯꓸ-ꓢꓲ-ꓘꓰꓼ ꓐꓯˍ ꓟ ꓕꓳ ꓶ ꓗꓪ ꓐꓰ ꓢꓸ-ꓔꓬ-ꓖ-ꓣ-ꓦ ꓐꓯˍ ꓟ ꓫꓸ ꓪ ꓘꓶꓽ ꓗꓪ ꓐꓰ ꓫꓱꓸ ꓡ ꓟ ꓥ ꓐꓷ꓿ ꓢꓸ-ꓔꓬ-ꓖ-ꓣ-ꓦ ꓐꓯˍ ꓟ ꓫꓸ ꓪ ꓘꓶꓽ ꓠꓬ ꓢꓸ-ꓔꓬ ꓐꓯˍ ꓟ ꓠꓬ ꓔꓱꓹ ꓚꓵˍ ꓟ꓾ ꓮ-ꓖ-ꓣ-ꓦ ꓐꓯˍ ꓟ ꓠꓬ ꓟꓽ ꓡꓲ ꓙꓲ ꓠ ꓜꓱꓽ ꓔ ꓟ ꓣꓱꓽ ꓔ ꓟ ꓐꓯˍ ꓟ ꓬꓲ ꓟꓸ ꓟꓲ ꓥ ꓐꓷ꓿ ꓫꓸ ꓪ ꓘꓶꓽ ꓠꓬꓲꓽ ꓟ ꓗꓪ ꓐꓰ ꓫꓱꓸ ꓡ ꓟ ꓥ ꓐꓷ꓿ ꓖꓳ ꓟ ꓑꓶꓸ ꓓꓴ ꓠꓲ ꓕꓱ ꓟ ꓔꓯ ꓕꓴ-ꓩꓳ-ꓢ ꓔꓱꓹ ꓚꓵˍ ꓟ ꓢꓯꓼ ꓪꓽ ꓟꓽ ꓥ ꓠꓬ ꓔꓱꓹ ꓚꓵˍ ꓟ ꓟꓬꓱ ꓓꓳꓽ ꓐꓯˍ ꓟ ꓬꓲ ꓟꓸ ꓟꓲ ꓙꓳˍ ꓐꓷ꓿ ꓟ-ꓦ-ꓔ-ꓟ ꓗꓸ-ꓓꓲ ꓡꓰ ꓮ ꓡꓲ ꓐꓯˍ ꓥ ꓐꓯ ꓠꓬ ꓜꓲꓽ ꓜꓲꓽ ꓑꓲꓹ ꓑꓲꓹ ꓬꓰˍ ꓟ ꓟꓽ ꓓ ꓟꓽ ꓢ ꓬꓰˍ ꓟ ꓟꓽ ꓙꓳˍ ꓟ ꓐꓯˍ ꓟ ꓠꓬ ꓔꓱꓹ ꓚꓵˍ ꓟ ꓢꓯꓼ ꓪꓽ ꓟꓽ ꓥ ꓠꓬ ꓠꓵꓻ ꓠꓲꓹ ꓢꓯꓼ ꓪꓽ ꓥ ꓡꓳ ꓐꓰ ꓕꓱ ꓡꓱ ꓐꓯˍ ꓐꓷ꓿ ꓗꓸ-ꓓꓲ ꓬꓲ ꓡꓰ ꓓꓵꓽ ꓙˍ ꓟ ꓠꓯꓸꓼ ꓗꓪ ꓕꓱ ꓡꓱ ꓢꓳ ꓔꓯ ꓟꓽ ꓠ ꓓꓴ ꓡꓰ ꓠ ꓢꓳ ꓔꓯ ꓜꓲꓽ ꓜꓲꓽ ꓑꓲꓹ ꓑꓲꓹ ꓬꓰˍ ꓟ ꓟꓽ ꓙꓳ꓾ ꓢꓳ ꓔꓯ ꓟꓽ ꓓ ꓟꓽ ꓢ ꓬꓰˍ ꓟ ꓟꓽ ꓙꓳ꓾ ꓕꓱ ꓡꓱ ꓬꓰˍ ꓟ ꓠꓬ ꓟꓽ ꓙꓲ ꓢꓴ ꓐꓴ ꓠꓯꓸꓼ ꓗꓪ ꓟꓽ ꓙꓲˍ ꓟ ꓔꓯ ꓟꓬꓽ ꓠꓬꓲ ꓗꓷ ꓡꓰ ꓝꓲ ꓢꓲ ꓬꓲ ꓟꓶꓽ ꓗꓪ ꓠꓬ ꓬꓲꓻ ꓟꓽ ꓑꓶꓸ ꓡꓰ ꓕꓱ ꓡꓱ ꓗꓷ ꓡꓰ ꓢꓲ ꓠꓽ ꓡꓰˍ ꓟ ꓒꓬꓱꓼ ꓡ ꓓꓴ ꓥꓳ ꓐꓰ ꓬꓲ ꓠꓬ ꓕꓱ ꓡꓱ ꓓꓵꓽ ꓙˍ ꓟ ꓥ ꓐꓷ꓿ ꓜꓲꓽ ꓜꓲꓽ ꓑꓲꓹ ꓑꓲꓹ ꓬꓰˍ ꓟ ꓟꓽ ꓙꓳ꓾ ꓟꓽ ꓓ ꓟꓽ ꓢ ꓬꓰˍ ꓟ ꓟꓽ ꓙꓳ꓾ ꓢꓳ ꓔꓯ ꓠ ꓓꓴ ꓡꓰ ꓠ ꓟꓽ ꓬꓰˍ ꓟ ꓠꓬ ꓠꓱꓸ ꓐꓯꓼ ꓕꓲ ꓛꓱꓽ ꓗꓪ ꓞꓳ ꓤ ꓔꓯ ꓠꓻ ꓡꓰ ꓠ ꓞꓳꓸ ꓡꓰ ꓠ ꓕꓱ ꓡꓱ ꓫꓵꓽ ꓟꓽ ꓗꓷ ꓡꓰ ꓢꓲ ꓠꓵꓻ ꓠꓲꓹ ꓟꓬꓽ ꓠꓬꓲ ꓗꓷ ꓡꓰ ꓢꓲ ꓙꓲˍ ꓟ ꓟꓬꓱꓽ ꓬꓰˍ ꓟ ꓟꓬꓱꓽ ꓠꓬꓲ ꓗꓷ ꓡꓰ ꓢꓲ ꓙꓽ ꓣꓳˍ ꓟ ꓠꓲꓹ ꓟ ꓡꓰ ꓣꓱꓽ ꓙˍ ꓟ ꓗꓪ ꓐꓰ ꓟꓽ ꓙꓲˍ ꓟ ꓟꓬꓱꓽ ꓬꓰ ꓢꓴ ꓔꓯ ꓧꓪꓸ ꓡꓰ ꓐ ꓡ ꓟ ꓕꓲ ꓫꓵꓽ ꓥ ꓡꓳ꓿ ꓐꓯ ꓟꓴ ꓢꓷꓸˍ ꓟ ꓠꓬ ꓢꓳ ꓔꓯ ꓠ ꓓꓴ ꓡꓰ ꓠ ꓟꓽ ꓬꓰ꓾ ꓢꓳ ꓔꓯ ꓜꓲꓽ ꓜꓲꓽ ꓑꓲꓹ ꓑꓲꓹ ꓬꓰˍ ꓟ ꓟꓽ ꓬꓰ꓾ ꓢꓳ ꓔꓯ ꓟꓽ ꓓ ꓟꓽ ꓢ ꓬꓰˍ ꓟ ꓟꓽ ꓙꓳˍ ꓕꓯ ꓣꓳꓽ ꓔꓯ ꓠꓲꓹ ꓜꓳ ꓢꓴ ꓔꓯ ꓣꓳꓽ ꓔꓯ ꓗꓸ ꓧꓪ ꓢꓴ ꓔꓯ ꓧꓪꓸ ꓡꓰˍ ꓟ ꓒꓬꓱꓼ ꓡ ꓡꓳ ꓐꓰ ꓐꓯ ꓠꓲꓹ ꓫꓵˍ ꓟ ꓥ ꓪ꓿ ꓢꓴ ꓔꓯ ꓠꓻ ꓓꓴ ꓡꓰ ꓠ ꓟꓽ ꓬꓰ ꓜꓲꓽ ꓜꓲꓽ ꓑꓲꓹ ꓑꓲꓹ ꓟꓽ ꓓ ꓟꓽ ꓢ ꓬꓰˍ ꓟ ꓟꓽ ꓙꓳˍ ꓟ ꓠꓬ ꓙꓵꓻ ꓠꓲꓹ ꓠꓯꓸꓼ ꓗꓪ ꓐꓰ ꓓꓳ ꓡ ꓟ ꓠꓵꓻ ꓠꓲꓹ ꓝꓴꓲ ꓬꓰ ꓖꓶ ꓐ ꓡ ꓟ ꓕꓱ ꓡꓱ ꓫꓵꓽ ꓗꓪ ꓐꓰ ꓓꓳ ꓡ ꓟ ꓢꓯꓼ ꓪꓽ ꓥ ꓡꓳ꓿ ꓣꓳꓽ ꓔꓯ ꓠꓲꓹ ꓜꓳ ꓢꓴ ꓗꓸ ꓧꓪ ꓢꓴ ꓠꓲꓸ ꓘꓱꓻ ꓢꓴ ꓔꓯ ꓠꓲꓹ ꓟ ꓫꓵ ꓫꓵ ꓡꓰ ꓛꓬ ꓢꓲ ꓠꓲ ꓔꓬ ꓐ ꓡ ꓟ ꓝꓴꓲ ꓬꓰ ꓖꓶ ꓐ ꓡ ꓟ ꓠꓬ ꓠꓵꓻ ꓠꓲꓹ ꓠꓯꓸꓼ ꓗꓪ ꓚꓳꓹ ꓟꓽ ꓓ ꓪꓴꓽ ꓖꓳ ꓡꓰˍ ꓟ ꓗꓪ ꓐꓰ ꓓꓳ ꓡ ꓟ ꓥ ꓡꓳ꓿ ꓢꓴ ꓔꓯ ꓠꓻ ꓓꓴ ꓡꓰ ꓠ ꓟꓽ ꓬꓰ ꓜꓲꓽ ꓜꓲꓽ ꓑꓲꓹ ꓑꓲꓹ ꓟꓽ ꓓ ꓟꓽ ꓢ ꓬꓰˍ ꓟ ꓟꓽ ꓙꓳˍ ꓟ ꓠꓬ ꓠꓵꓻ ꓠꓲꓹ ꓢꓯꓼ ꓪꓽ ꓥ ꓡꓳ꓿ ꓢꓲ ꓠꓲꓹ ꓙꓳ ꓒ ꓐꓴ ꓡꓰ ꓮ ꓡꓲ ꓐꓯ ꓥ ꓐꓯ ꓠꓬ ꓠꓵꓻ ꓠꓲꓹ ꓠꓬ ꓪꓽ ꓡꓯꓽ ꓧꓳ ꓫꓱꓹ ꓡꓯꓽ ꓧꓳˍ ꓟ ꓕꓲ ꓠꓲꓹ ꓕꓲ ꓪꓺꓼ ꓗꓷ ꓡꓰ ꓝꓲˍ ꓟ ꓕꓲ ꓠꓲꓹ ꓕꓲ ꓪꓺꓼ ꓢꓰꓸ ꓔꓬ ꓟ ꓢꓳ ꓐꓲ ꓶ ꓢꓰꓸ ꓔꓬ ꓟ ꓐꓯˍ ꓟ ꓬꓲ ꓟꓸ ꓟꓲ ꓗꓪ ꓐꓰ ꓓꓳ ꓡ ꓟ ꓥ ꓐꓷ꓿ ꓢꓳ ꓐꓲ ꓶ ꓢꓰꓸ ꓔꓬ ꓟ ꓐꓯˍ ꓟ ꓠꓬ ꓠꓱꓸ ꓐꓯꓼ ꓞꓳ ꓤ ꓪꓽ ꓡꓯꓽ ꓧꓳ ꓠ ꓠꓱꓸ ꓐꓯꓼ ꓞꓳ ꓤ ꓐꓰ ꓶ ꓢꓰꓸ ꓔꓬ ꓟ ꓐꓯˍ ꓟ ꓠꓬ ꓠꓱꓸ ꓐꓯꓼ ꓞꓳ ꓤ ꓐꓴ ꓡꓰ ꓪꓽ ꓡꓯꓽ ꓧꓳˍ ꓟ ꓙꓳ ꓢꓲ ꓟꓬꓱꓽ ꓬꓰ ꓠꓹ ꓟ ꓚꓲꓸ ꓛꓬ ꓠꓲꓹ ꓟ ꓗꓪ ꓐꓰ ꓐꓯ ꓓꓳ ꓡ ꓟ ꓥ ꓡꓳ꓿ ꓖꓳ ꓟ ꓡꓰ ꓟꓽ ꓞꓲ ꓕꓲ ꓠꓲꓹ ꓕꓲ ꓪꓺꓼ ꓢꓰꓸ ꓔꓬ ꓟ ꓐꓯˍ ꓟ ꓠꓬ ꓠꓱꓸ ꓐꓯꓼ ꓞꓳ ꓤ ꓐꓴ ꓐꓰ ꓕꓲ ꓪꓺꓼ ꓢꓰꓸ ꓔꓬ ꓠꓹ ꓟ ꓐꓰ ꓶ ꓠꓱꓸ ꓐꓯꓼ ꓞꓳ ꓤ ꓐꓴ ꓔꓯ ꓐꓱ ꓖꓶˍ ꓟ ꓬꓲꓻ ꓙ ꓔ ꓙˍ ꓟ ꓠꓱꓸ ꓐꓯꓼ ꓞꓳ ꓤ ꓐꓴ ꓡꓰ ꓝꓸ ꓡꓯꓽ ꓧꓳˍ ꓟ ꓠꓱꓸ ꓐꓯꓼ ꓞꓳ ꓤ ꓐꓴ ꓡꓰ ꓜꓲꓻ ꓡꓯꓽ ꓧꓳˍ ꓟ ꓫꓸ ꓕꓱ ꓡꓯꓽ ꓧꓳˍ ꓟ ꓕꓱ ꓡꓱ ꓬꓰ ꓠꓹ ꓟ ꓐꓰ ꓶ ꓚꓲꓸ ꓛꓬ ꓠꓲꓹ ꓟ ꓠꓯꓸꓼ ꓗꓪ ꓬꓰ ꓠꓲꓹ ꓫꓵˍ ꓟ ꓔꓯ ꓛꓬꓻ ꓗꓷ ꓢꓲ ꓖꓳ ꓟ ꓗꓪ ꓐꓰ ꓓꓳ ꓡ ꓢꓲ ꓠꓬꓲ ꓬꓰˍ ꓟ ꓔꓯ ꓐꓯ ꓠꓲꓹ ꓫꓵˍ ꓟ ꓥ ꓪ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓠꓵꓻ ꓠꓲꓹ ꓠꓬ ꓔꓲꓸ ꓒꓳꓹ ꓡꓲꓸ ꓒꓳꓹ ꓗꓳꓸ ꓑꓳꓸ ꓔ ꓑꓳꓸ ꓬꓲꓻ ꓙ ꓡꓯꓽ ꓧꓳˍ ꓟ ꓣꓱꓽ ꓙ ꓡꓯꓽ ꓧꓳˍ ꓟ ꓐꓰ ꓣꓳꓽˍ ꓟ ꓖꓶˍ ꓟ ꓚꓱꓹ ꓥ ꓡꓳ ꓐꓰ ꓕꓱ ꓡꓱ ꓐꓯˍ ꓡꓳ꓿ ꓕꓲ ꓐꓱ ꓢꓷꓸ ꓠꓲꓹ ꓙꓳ ꓒ ꓐꓴ ꓠꓬ ꓠꓵꓻ ꓠꓲꓹ ꓐꓯˍ ꓟ ꓠꓬ ꓢꓳ ꓐꓲ ꓶ ꓗꓷ ꓡꓰˍ ꓟ ꓢꓳ ꓔꓯ ꓪꓴꓸ ꓓꓵ ꓛꓬ ꓢꓲ ꓟꓬꓱꓽ ꓬꓰˍ ꓟ ꓦꓶꓻ ꓟꓯꓻˍ ꓟ ꓟꓬꓱꓽ ꓔꓯ ꓣꓳ ꓐ ꓡ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ ꓐꓰ ꓐꓯˍ ꓡꓳ꓿ ꓖꓳ ꓟ ꓪꓴꓸ ꓠꓬꓲ ꓠꓲ ꓢꓳ ꓔꓯ ꓠꓻ ꓓꓴ ꓡꓰ ꓠ ꓟꓽ ꓥ꓾ ꓢꓳ ꓔꓯ ꓠꓻ ꓓꓴ ꓡꓰ ꓠ ꓟꓽ ꓥ꓾ ꓜꓲꓽ ꓜꓲꓽ ꓑꓲꓹ ꓑꓲꓹ ꓬꓰˍ ꓟ ꓟꓽ ꓙꓳˍ ꓟ ꓞꓳ ꓤ ꓔꓯ ꓠꓬ ꓒꓵꓽ ꓗꓹ ꓬꓰ ꓒꓵꓽˍ ꓟ ꓞꓳ ꓤ ꓟꓬꓱ ꓓꓳꓽ ꓙꓳˍ ꓟ ꓠꓲꓹ ꓠꓵ ꓒꓵꓽˍ ꓟ ꓕꓱ ꓡꓱ ꓫꓵꓽ ꓗꓷ ꓡꓰ ꓓꓴ ꓟ ꓥ ꓪ꓿ ꓢꓳ ꓔꓯ ꓠꓵꓻ ꓠꓲꓹ ꓖꓶ ꓐ ꓡ ꓟ꓾ ꓠꓵꓻ ꓠꓲꓹ ꓙꓳ ꓐ ꓡ ꓟ꓾ ꓕꓱ ꓡꓱ ꓠꓵꓻ ꓠꓲꓹ ꓐꓰ ꓐꓲ ꓞꓹ ꓟ ꓟꓬꓱ ꓓꓳꓽ ꓙꓳ ꓢꓴ ꓮꓽ ꓟ ꓥ ꓟꓲ ꓚꓲꓸ ꓛꓬ ꓔꓱꓹ ꓚꓲꓸ ꓛꓬ ꓟꓬꓱ ꓓꓳꓽ ꓙꓳ ꓢꓲ ꓢꓯꓸ ꓔꓬ ꓢꓴ ꓥ ꓡꓳ꓿ ꓟꓬꓱꓽ ꓬꓰ ꓠꓹ ꓟ ꓐꓱ ꓶ ꓚꓲꓸ ꓛꓬ ꓟꓬꓱꓽ ꓔꓯ ꓡꓳ ꓗꓷ ꓢꓲ ཚོ ꓤ ꓕꓲ ꓣꓳ ꓐꓱ ꓶ ꓟꓽ ꓥ ꓠꓬ ཚོ ꓤ ꓮꓽ ꓟꓬꓸ ꓐꓱ ꓶ ꓬꓲꓻ ꓙ ꓔ ꓙ ꓠꓹ ꓟ꓾ ꓟꓬꓱꓽ ꓟꓯꓻ ꓠꓹ ꓟ꓾ ꓕꓲ ꓣꓳ ꓣꓳ ꓔꓯ ꓪꓴꓸ ꓓꓵ ꓛꓽ ꓢꓲ ꓠꓲ ꓬꓲꓻ ꓙ ꓠꓹ ꓟ ꓢꓯꓼ ꓕꓵꓼˍ ꓟ ꓚꓱꓹ ꓥ ꓡꓳ꓿ ꓖꓳ ꓟ ꓑꓶꓸ ꓓꓴ ꓠꓲ ꓢꓳ ꓔꓯ ꓟꓽ ꓠ ꓓꓴ ꓡꓰ ꓠ ꓜꓲꓽ ꓜꓲꓽ ꓑꓲꓹ ꓑꓲꓹ ꓟꓽ ꓬꓰˍ ꓟ꓾ ꓟꓽ ꓓ ꓟꓽ ꓢ ꓟꓽ ꓬꓰˍ ꓟ ꓠꓬ ꓠꓵꓻ ꓠꓲꓹ ꓢꓯꓼ ꓪꓽ꓾ ꓠꓵꓻ ꓠꓲꓹ ꓟꓬꓱ ꓓꓳꓽ ꓥ ꓡꓳ ꓐꓰ ꓕꓱ ꓡꓱ ꓐꓯˍ ꓟ ꓥ ꓡꓳ꓿ ꓝꓮꓲ ꓔꓲꓽ ꓫꓵꓽ ꓐꓯ ꓠꓬ ꓢꓳ ꓔꓯ ꓠ ꓓꓴ ꓡꓰ ꓠ ꓟꓽ ꓬꓰ꓾ ꓜꓲꓽ ꓜꓲꓽ ꓑꓲꓹ ꓑꓲꓹ ꓟꓽ ꓓ ꓟꓽ ꓢ ꓟꓽ ꓬꓰˍ ꓟ ꓠꓬ ꓠꓵꓻ ꓠꓲꓹ ꓔꓯ ꓚꓵ ꓚꓵ ꓣꓱꓽ ꓢꓲ ꓟꓬꓱꓽ ꓬꓰˍ ꓟ ꓟꓲ ꓠꓯ ཚོ ꓤ ꓥ ꓡꓳ꓿ ཚོ ꓤ ꓠꓯꓸꓼ ꓗꓪ ꓠꓵˍ ꓟ ꓙꓳ꓾ ꓢꓯꓼ ꓐꓽˍ ꓟ ꓙꓳ꓾ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓙꓳ꓾ ꓠꓲꓹ ꓘꓱꓹ ꓔ ꓟ꓾ ꓠꓲꓹ ꓜꓳˍ ꓟ ꓙꓳ꓾ ꓠꓲꓹ ꓟ ꓠꓹ ꓟ ꓙꓳ꓾ ꓞꓳ ꓫꓵꓽ ꓘꓶꓽˍ ꓟ꓾ ꓞꓳ ꓙꓶꓻ ꓘꓶꓽˍ ꓟ꓾ ꓕꓲ ꓡꓱ ꓫꓵꓽ ꓮꓽ ꓙꓵ ꓔꓯ ꓧꓪꓸ ꓐ ꓡ ꓟ ꓠꓬ ꓠꓵꓻ ꓠꓲꓹ ꓕꓲ ꓟ ꓡꓰ ꓥ ꓡꓳ ꓐꓰ ꓕꓱ ꓡꓱ ꓐꓯˍ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓥ ꓟꓲ ꓝꓸ ꓢꓲ ꓐꓯ ꓟꓸ ꓖꓶ ꓓꓴ ꓥꓳ꓿